The museum blank 8 a.m. open, opens. ꓮ ꓡꓲ ꓕꓲ ꓟ ꓗꓷ ꓡ꓿ The museum ꓐꓯ ꓓꓴ ꓕꓲ ꓟ ꓟ ꓔꓯ ꓧꓪ ꓟꓲ ꓡꓯ꓿ ꓕꓲ ꓟ ꓠꓲ keyword ꓕꓲ ꓟ ꓥ ꓪ꓿ ꓮ ꓟ ꓠꓽ ꓠꓲ present simple tense ꓗꓪ ꓡ ꓥ ꓠꓯ꓿ ꓮ ꓟ ꓔꓯ ꓠꓬꓲ ꓩꓴ ꓒꓯꓹ ꓥ꓿ Verb, verb plus s꓿ Verb ꓟ ꓗꓪ ꓠꓽ ꓠꓲ I ꓡ ꓥ꓾ they ꓡ ꓥ꓾ you ꓥ ꓠꓬꓲ we ꓡ ꓥ꓿ Verb plus s ꓟ ꓗꓪ ꓠꓲ he, she, it꓿ It ꓟ ꓠꓽ ꓠꓲ the museum ꓟ ꓠꓽ ꓠꓲ ꓬꓲ ꓫꓵꓽ ꓕꓲ ꓫꓵꓽ ꓥ ꓪ꓿ ꓞꓳ ꓙ ꓟ ꓥ ꓠꓯ꓿ ꓮ ꓟ ꓑꓶꓸ ꓓꓴ ꓙꓳ꓿ ꓮ ꓟ ꓗꓪ ꓠꓲ verb plus s ꓟ ꓗꓪ ꓡ ꓥ꓿ ꓮ ꓟ ꓑꓶꓸ ꓓꓴ ꓙꓳ opens ꓕꓲ ꓟ ꓥ꓿ The museum opens 8 a.m. ꓠꓬꓲ ꓘꓶꓽ ꓗꓪ please remember blank me this email tomorrow morning. Sending to send. ꓠꓬꓲ ꓘꓶꓽ ꓕꓲ ꓘꓶꓽ ꓟ remember ꓐꓯ ꓓꓴ ꓕꓲ ꓟ ꓓꓴ ꓙ ꓛꓲ ꓡ ꓓꓴ ꓕꓲ ꓟ ꓔꓯ ꓒꓯꓹ ꓓꓴ ꓠꓯꓸ ꓠꓯꓸ꓿ ꓟꓲ ꓙꓰ ꓢꓲ ꓗꓪ ꓟ ꓥꓳ ꓫꓵ past ꓗꓳ ꓗꓷ ꓫꓵ ꓔꓯ ꓕꓱ ꓠꓬꓹ ꓓꓴ ꓟ ꓔꓯ ꓠꓲ doing ꓕꓲ ꓘꓶꓽ ꓟ ꓣꓳ ꓡ ꓥꓳ ꓠꓯ꓿ ꓓꓴ ꓙ ꓠꓬꓲ ꓠꓴ ꓧꓳ ꓛꓲ ꓡꓯꓼ ꓫꓵ ꓗꓹ ꓠꓬꓲ ꓫꓵ ꓔꓯ ꓓꓴ ꓙ ꓛꓲ ꓥ ꓠꓬꓲ ꓠꓴ ꓐꓲ ꓡꓳ ꓖꓳ ꓫꓵ ꓔꓯ ꓓꓴ ꓙ ꓛꓲ ꓗꓹ ꓠꓬꓲ ꓮ ꓟ ꓔꓯ ꓠꓲ past ꓗꓪ ꓠꓲ doing ꓕꓲ ꓘꓶꓽ ꓟ ꓣꓳ ꓡ ꓥꓳ ꓠꓯ꓿ Ing ꓟ ꓔ ꓥꓳ꓿ ꓮ ꓡ ꓐꓯ ꓖꓶ ꓠꓲ ꓟꓲ ꓙꓰ ꓢꓲ ꓗꓪ future